ꓧꓶ ꓢꓷꓸ ꓢꓴ ꓟꓽ ꓥ꓿ ꓖꓳ ꓡꓱ ꓥ ꓟꓲ ꓕꓽ ꓔꓶ ꓔꓬ ꓢꓴ ꓬꓲ ꓖꓳ ꓡꓱ ꓔꓶ ꓔꓬ ꓟ ꓑꓶꓸ ꓓꓴ ꓕꓱ ꓡꓱ ꓐꓯ ꓖꓶˍ ꓥꓳ꓿ ꓣꓳ ꓡꓲ ꓢꓴ ꓥꓳ ꓠꓬ ꓑꓮꓲ ꓬꓲꓼ ꓛꓰꓽ ꓐꓯ ꓥꓳ ꓥ꓿ ꓗ ꓩꓯ ꓑꓮꓲ ꓬꓲꓼ ꓛꓰꓽ ꓕꓱ ꓟ ꓡꓰ ꓮ ꓡꓲ ꓡ ꓐꓯ ꓠꓬ ꓣꓳ ꓬꓲ ꓜꓲ ꓗꓪ ꓐꓰ ꓧꓼ ꓢꓲ ꓠꓬꓲ ꓫꓵꓽ ꓫꓵꓽ ꓠꓬꓲ ꓝꓲ ꓝꓲ ꓟ ꓑꓮꓲ ꓬꓲꓼ ꓔꓯ ꓖꓶ ꓜꓽ꓿ ꓑꓮꓲ ꓬꓲꓼ ꓔꓯ ꓖꓶ ꓜꓽ ꓗꓸ ꓠꓯꓸ ꓠꓬ ꓬꓲ ꓛꓲ ꓛꓲ ꓓꓳ ꓡ ꓥꓳ꓿ ꓬꓲ ꓛꓲ ꓛꓲ ꓓꓳ ꓡ ꓟ ꓬꓲ ꓕꓲ ꓘꓴ ꓕꓲ ꓧꓪ ꓧꓪ ꓠꓬ ꓮꓽ ꓫꓵ ꓫꓵ ꓙꓳˍ ꓟꓽ ꓫꓱ ꓡꓯ ꓘꓳ꓿ ꓬꓲ ꓜꓽ ꓟꓬꓽ ꓜꓽ ꓠꓯꓸ ꓟ ꓡꓰ ꓓꓻ ꓥꓳ ꓥ꓿ ꓬꓲ ꓮꓸ ꓢꓯꓼ ꓠꓬ ꓕꓲ ꓕꓱ ꓥꓳ ꓥ꓿ ꓬꓲ ꓮꓸ ꓢꓯꓼ ꓗꓪ ꓙꓳˍ ꓥ꓿ ꓥꓪ ꓑꓳꓸ ꓓꓴ ꓑꓮꓲ ꓬꓲ ꓕꓲ ꓛꓲ ꓓꓳ ꓡ ꓗꓸ ꓠꓯꓸ ꓣꓳ ꓙꓲ ꓣꓴ ꓔꓯ ꓡ ꓠꓬꓲ ꓕꓱ ꓡꓱ ꓗꓹ ꓥꓳ꓿ ꓮ ꓕꓬ ꓟꓶ ꓤ ꓗꓷ ꓔ ꓕꓱ ꓟ ꓥꓳ ꓥ꓿ ꓕꓲ ꓗꓷ ꓔ ꓟ ꓕꓱ ꓟ ꓠꓬ ꓟꓶ ꓮꓽ ꓘꓶꓸ ꓗꓷ ꓔ ꓟꓶ ꓫꓵ ꓠꓬ ꓮꓽ ꓘꓶꓸ ꓧꓹ ꓥꓳ ꓬꓲ ꓒꓵꓽ꓿ ꓕꓲ ꓗꓲ ꓡꓳ ꓟ ꓕꓲ ꓗꓲ ꓡꓳ ꓟ ꓟꓬ ꓙꓳ ꓐꓰ ꓠꓬ ꓟ ꓒ꓿ ꓕꓲ ꓗꓲ ꓡꓳ ꓟ ꓠꓬ ꓕ ꓪꓴꓽ ꓔꓬ ꓟ ꓠꓬ ꓬꓲ ꓪꓽ ꓪꓴ ꓡ ꓟ ꓠꓬ 55000꓿ 55000꓿ ꓕꓯ ꓒꓴ ꓥ꓾ 55000 ꓕꓯ ꓒꓴ ꓪꓴꓽ ꓔꓬ ꓥꓳ꓿ ꓖꓳ ꓡꓱ ꓥ ꓟꓲ ꓬꓲ ꓪꓽ ꓙꓰ ꓠꓬꓲ ꓡꓱ ꓗꓷ ꓗꓸ ꓠꓯꓸ ꓠꓬ ꓕꓲ ꓛꓳꓽ ꓟ ꓥ꓾ ꓕꓲ ꓪꓴꓸ ꓗꓪ ꓕꓲ ꓛꓳꓽ ꓕꓲ ꓛꓳꓽ ꓟ ꓕꓲ ꓗꓶꓸ ꓟ ꓥ꓿ ꓮ ꓡ ꓞꓳ 600 ꓐꓽ ꓮ ꓕꓬ 900 ꓐꓽ ꓕꓲ ꓔꓴ 200 ꓕꓲ ꓡꓰ ꓪꓴꓽ ꓔꓬ ꓫꓵꓽ ꓙꓳ ꓥ꓿ ꓟꓽ ꓫꓱ ꓡꓯ ꓘꓳ ꓥꓪ ꓥ꓿ ꓬꓲ ꓪꓽ ꓔꓯ ꓓꓻ ꓥꓳ ꓕꓱ ꓟ ꓠꓬ ꓟꓽ ꓙꓲ ꓪꓴꓽ ꓧꓶ ꓥ꓿ ꓕꓱ ꓞꓳ ꓘꓹ ꓟꓲ ꓮ ꓡꓲ ꓐꓯ ꓐꓯ ꓠꓬ ꓟ ꓪ ꓝꓮꓲ ꓞꓲ ꓡꓲ ꓢꓴ ꓟꓬꓱ ꓝꓮꓲ ꓞꓲ ꓠꓬ ꓡꓯ ꓚ ꓐꓯ ꓥ꓿ ꓡꓯ ꓚ꓿ ꓕꓯ ꓟꓬꓱ ꓔꓬ ꓕꓯ ꓟꓬꓱ ꓔꓬ ꓧꓪ ꓒꓴ ꓟꓬꓱ ꓠꓬ ꓓꓳꓽ ꓛꓬ ꓓꓳꓽ ꓛꓬ ꓥ꓿ ꓓꓳꓽ ꓛꓬ ꓘꓳ ꓩꓲ ꓐꓯ ꓥꓳ꓿ ꓓꓳꓽ ꓛꓬ ꓘꓳ ꓩꓲ ꓥ꓿ ꓕꓲ ꓔ ꓥꓳ ꓟꓬꓱ ꓓꓳꓽ ꓶꓻ ꓙꓳ ꓥꓳ ꓥ꓿ ꓘꓳ ꓩꓲ ꓠꓬ ꓟꓬꓱ ꓓꓳꓽ ꓙꓳ ꓐꓯ ꓛꓳ ꓥ꓿ ꓕꓲ ꓗꓪ ꓠꓬ ꓟꓬꓱ ꓓꓳꓽ ꓙꓳ ꓥꓳ꓿ ꓟꓸ ꓒ ꓠꓴ ꓑꓮꓲ ꓬꓲꓼ ꓠꓬ ꓬꓲ ꓕꓲ ꓧꓪ ꓕꓲ ꓙꓱ ꓟ ꓔꓯ ꓠꓬ ꓬꓲ ꓒꓵꓽ ꓮ ꓠꓬ ꓫꓵ꓿ ꓧꓶꓸ ꓕꓯ ꓪꓴꓻ ꓔ ꓟ ꓠꓬ ꓕꓲ ꓙꓱ ꓟ ꓔꓯ ꓠꓬ 50000 ꓪꓴꓻ ꓔ ꓥ꓿ ꓕꓯ ꓒꓴ ꓥ 50000 ꓪꓴꓻ ꓔ ꓥꓳ꓿ ꓕꓲ ꓗꓪ ꓦꓵꓻ ꓔ ꓟ ꓠꓬ ꓟꓶ 80 ꓟ ꓞꓲ ꓙꓳ ꓥ꓿ 80 ꓟ ꓞꓲ꓿ ꓕꓲ ꓘꓳꓼ ꓟ ꓡ ꓕꓲ ꓙꓱ ꓥꓳ ꓐꓯ ꓠꓬ ꓕꓲ ꓘꓳꓼ ꓟ ꓡꓯ ꓮ ꓟꓬ ꓗꓲ ꓡꓳ ꓞꓲ ꓛꓲ ꓐ ꓡ꓿ ꓮꓽ ꓙꓵ ꓠꓬ ꓢꓪꓸ ꓗꓷ ꓠꓬ ꓗꓳꓸ ꓡ ꓟ ꓫꓱ ꓠꓬ 30 ꓗꓲ ꓡꓳ ꓐꓰ 50 ꓗꓲ ꓡꓳ ꓞꓲ ꓪ ꓥ꓿ ꓕꓲ ꓘꓳꓼ ꓟ ꓕꓲ ꓘꓳꓼ ꓟ ꓠꓬꓲ ꓕꓲ ꓧꓪ ꓟꓶ ꓥ꓿ ꓕꓲ ꓟ ꓠꓬ ꓖꓶ ꓠꓬ ꓮꓽ ꓢꓳ ꓑꓸ ꓬꓲꓼ ꓡꓯꓸ ꓗꓪꓽ ꓫꓵꓽ ꓪ ꓟ ꓦ ꓮꓽ ꓟꓬꓹ ꓙꓳˍ ꓥꓳ꓿ ꓮꓽ ꓟꓬꓹ ꓙꓳˍ ꓥꓳ꓿ ꓑꓸ ꓬꓲꓼ ꓔꓯ ꓧꓶ ꓬꓲ ꓧ ꓗꓪꓽ ꓫꓵꓽ ꓪ ꓞꓳ ꓤ ꓢꓲ ꓟꓽ ꓞꓲ ꓗꓪꓽ ꓫꓵꓽ ꓪ ꓬꓲ ꓔꓯ ꓠ ꓡ ꓒꓬꓽ ꓡ ꓬꓲ ꓜꓽ ꓓꓴ ꓓꓳ ꓓꓴ ꓠꓯ ꓞꓲꓼ ꓗꓸ ꓖꓶ ꓠ ꓗꓹ ꓥ꓿ ꓬꓲ ꓧ ꓗꓪꓽ ꓫꓵꓽ ꓪ ꓥꓳ ꓬꓲ ꓔꓯ ꓥ꓿ ꓦꓵꓻ ꓠꓬ ꓬꓲ ꓖꓳ ꓡꓱ ꓥꓳ꓿ ꓮꓽ ꓢꓳ ꓑꓸ ꓬꓲꓼ ꓠꓬ ꓬꓲ ꓤꓶ ꓠꓬ ꓮ ꓡꓲ ꓟꓶ 15 ꓘꓳꓼ ꓐꓰ 20 ꓘꓳꓼ ꓕꓲ ꓗꓹ ꓕꓲ ꓔꓳꓸ ꓠꓬ ꓖꓳ ꓟꓬ 25 ꓘꓳꓼ ꓧꓶ ꓙꓳˍ ꓐꓯ ꓔꓬ ꓥ꓿ ꓖꓳ ꓡꓱ ꓥ ꓟꓲ ꓬꓲ ꓔꓬ ꓟꓵꓽ ꓔꓯ ꓧꓶ ꓓꓻ ꓥꓳ ꓥ꓿ ꓬꓲ ꓔꓬ ꓟꓵꓽ ꓬꓲ ꓔꓬ ꓟꓵꓽ ꓖꓳ ꓟ ꓙꓬ ꓟꓵꓽ ꓗꓪ ꓐꓰ ꓮꓽ ꓘꓶꓸ ꓙꓬ ꓟ ꓟꓵꓽ ꓗꓪ ꓐꓰ ꓠꓬ ꓬꓲ ꓤꓶ ꓔꓬ ꓫꓵꓻ ꓥꓳ꓿ ꓖꓶ ꓠꓬ ꓣꓳ ꓗꓪꓽ ꓫꓵꓻ ꓟ ꓕꓯꓽ ꓢꓲ ꓗꓪꓽ ꓫꓵꓻ ꓟ ꓕꓯꓽ ꓢꓲ ꓠꓬ ꓬꓲ ꓔꓬ ꓟꓵꓽ ꓔꓯ ꓧꓶ ꓓꓻ ꓥꓳ꓿ ꓟꓽ ꓫꓱꓸ ꓡꓯꓽ ꓘꓳ ꓞꓳ ꓤ ꓫꓱ ꓫꓱ ꓥꓳ ꓖꓳ ꓟ ꓧꓶ꓿ ꓕꓲ ꓞꓳ ꓘꓹ ꓝꓮꓲ ꓝꓲ ꓕꓲ ꓪꓽ ꓠꓬ ꓮ ꓣꓳ ꓕꓱ ꓡꓱ ꓘꓳ ꓩꓲ ꓕꓲ ꓟ ꓒꓴ ꓡ ꓟ ꓬꓲ ꓩꓴ ꓝꓲ ꓮ ꓟꓬ ꓟ ꓙꓳˍ ꓟ ꓒ꓿ ꓕꓲ ꓕꓲ ꓟ ꓥꓳ꓿ ꓕꓲ ꓕꓲ ꓟ ꓥꓳ꓿ ꓠꓱꓸ ꓐꓯ ꓠꓬ ꓘꓳ ꓩꓲ ꓠꓬ ꓫꓵ ꓖꓴ ꓟ ꓓ ꓙꓳˍ ꓥꓳ꓿ ꓠꓱꓸ ꓐꓯ ꓮ ꓘꓶꓸ ꓙꓳˍ ꓕꓲ ꓗꓪ ꓘꓳ ꓩꓲ ꓠꓬ ꓟꓬꓱ ꓓꓳꓽ ꓙꓳˍ ꓥꓳ꓿ ꓞꓳ ꓪꓴꓽ ꓠꓶꓽ ꓧꓪ ꓡ ꓕ ꓑꓳꓸ ꓠꓬ ꓕꓲ ꓟ ꓡꓯ ꓧꓪ ꓡ ꓥꓳ꓿ ꓕꓲ ꓗꓪ ꓧꓪ ꓓꓳ ꓡ ꓥꓳ ꓬꓲ ꓪꓽ ꓥ ꓟꓲ ꓥ ꓕꓲ ꓗꓪ ꓙꓳˍ ꓥꓳ꓿ ꓕꓲ ꓘꓳꓼ ꓟ ꓪ ꓠꓴ ꓮ ꓡ ꓫꓵꓻ ꓗꓷ ꓗꓸ ꓠꓯ ꓮ ꓟꓬ ꓟꓽ ꓗꓷ ꓔ ꓕꓲ ꓗꓪ ꓥ꓿ ꓮꓸ ꓫꓵ ꓑꓶꓸ ꓓꓴ ꓐꓯ ꓠꓬ ꓠꓶꓽ ꓧꓪ ꓪꓰ ꓤ ꓔꓯ ꓖꓶ ꓓꓳ ꓓꓳ ꓡꓰ ꓗꓷ ꓔ ꓫꓵ꓿ ꓠꓱꓸ ꓐꓯ ꓠꓬ ꓪꓴꓽˍ ꓥꓳ꓾ ꓪꓴꓽˍ ꓠꓬ ꓕꓱ ꓡꓱ ꓪꓴꓽˍ ꓥꓳ ꓥ꓿ ꓕꓲ ꓘꓴꓸ ꓬꓲ ꓘꓴꓸ ꓪꓴꓽˍ ꓥꓳ꓿ ꓕꓲ ꓘꓴꓸ ꓪꓴꓽˍ ꓥꓳ ꓥ꓿ ꓠꓴ ꓠꓱꓸ ꓐꓯ ꓙꓰ ꓫꓬꓹ ꓠꓬ ꓬꓲ ꓪꓽ ꓟꓽ ꓪꓴ ꓡ ꓟ꓿ ꓕꓱ ꓡꓱ ꓫꓵꓽ ꓡꓰ ꓠꓯꓹ ꓥꓳ ꓟ꓿ ꓕꓲ ꓘꓴꓸ ꓠꓬ ꓬꓲ ꓚꓬꓼ ꓟꓽ ꓙꓳ ꓥꓪ ꓥ꓿ ꓠꓱꓸ ꓐꓯ ꓐꓶꓽ ꓶꓻ ꓠꓬ ꓬꓲ ꓚꓬꓼ ꓖꓶ ꓡꓰ ꓥꓪ ꓥ꓿ ꓮꓽ ꓝꓲꓸ ꓢꓲ ꓐꓯ ꓥꓪ ꓠꓬ ꓕꓲ ꓟ ꓠꓬ ꓛꓲ ꓘꓴꓸ ꓥꓪ꓿ ꓥꓳ꓿ ꓑꓸ ꓬꓲ ꓛꓲ ꓘꓴꓸ ꓥꓳ꓿ ꓬꓲ ꓡꓰ ꓛꓲ ꓫꓵꓽ ꓓꓳ ꓡ ꓬꓲ ꓖꓳ ꓡꓱ ꓗꓷ ꓔ ꓥꓳ꓿ ꓕꓲ ꓣꓳ ꓟꓸ ꓒ ꓓ-ꓠꓬꓲ-ꓡꓲ ꓔꓬ ꓟ ꓞꓳ ꓘꓹ ꓕꓲ ꓪꓽ ꓠꓬ ꓣꓳ ꓟꓸ ꓒ ꓡꓰ ꓒꓴ ꓔ ꓟ ꓣꓲ-ꓣꓳ ꓥꓪ ꓠꓴꓽ ꓥ ꓟꓲ ꓕꓲ ꓪꓽ ꓞꓳ ꓒꓲ ꓡ ꓦꓲ ꓠꓬꓲ ꓣꓳ ꓘꓶꓸ ꓠꓴ ꓐꓬ ꓟ ꓣꓲ-ꓣꓳ ꓔꓯ ꓕꓲ ꓟ ꓙꓳ ꓥꓳ꓿ ꓬꓲ ꓗꓪ ꓫꓵ ꓡꓰ ꓪꓰ꓿ Oh, thank you so much. ꓮ ꓟꓶ ꓦꓲ ꓟꓳꓻ ꓠꓬꓲ ꓟ ꓑ ꓙꓽ ꓠꓬꓲ ꓟ ꓑ ꓙꓽ ꓪ ꓡꓰ ꓕꓲ ꓟ ꓔꓯ ꓥ ꓟꓲ ꓣꓳ ꓡꓲ ꓢꓴ ꓟꓸ ꓧꓳꓽ ꓔꓬ ꓟ ꓟꓸ ꓒ ꓗꓪ ꓐꓰ ꓡꓰ ꓬꓲ ꓟꓸ ꓖꓶ ꓔꓬ ꓟ ꓪꓰ꓿